ᑐᙵᓱᓚᐅᕐᒥᒋᑦᑎ ᖃᒡᒋᖅ ᑕᑯᒃᓴᕈᕐᒥᖕᒪᑦ. ᐅᕙᖓ ᐸᐅᖅᑯᐊᓴ, ᑖᒃᑯᐊ ᐸᐅᒃᑑᑎᒃᑯᑦ ᐊᕐᕌᒍᑕᒫᖅᓯᐅᑎᒥᓂᒃ ᑲᑎᒪᕐᔪᐊᓵᓚᐅᕐᒪᑕ Ottawa-ᒥ ᐃᓕᓐᓂᐊᕐᔪᐊᓚᐅᖅᐳᒍᑦ ᑕᐃᑲᓃᑎᓪᓗᑕ. ᑖᒃᑯᐊ ᑕᑯᒃᓴᕈᕐᓂᐊᖅᑐᑦ ᐅᓇ ᑕᑯᒃᓴᐅᓚᐅᖅᑎᓪᓗᒍ ᑕᕝᕙᓃᖏᓐᓂᕆᑦᑎ. ᑕᐃᒪ ᑕᒡᕙᓂ ᐸᐅᒃᑑᑎᒃᑯᑦ ᐊᕐᕌᒍᑕᒫᖅᓯᐅᑎᖓᓂ ᑲᑎᒪᑎᓪᓗᒋᑦ Ottawa-ᒥ ᑕᒡᕙᓂ ᑐᓄᑦᑎᐊᓐᓂ ᑲᑎᒪᖃᑦᑕᐃᓐᓇᕐᒪᑕ ᖃᐅᑕᒫᑦ. ᐅᔾᔨᕐᓇᓗᐊᖅᑐᕐᓕ ᑕᐃᒪ ᑖᓐᓇ ᐸᐅᒃᑑᑏᑦ ᐅᐱᒋᔭᐅᓂᖓ ᐊᖏᓂᖅᓴᓪᓚᕆᐅᓂᖓ ᑕᑯᒃᓴᐅᓕᖅᑐᖅ. ᓂᕈᐊᒐᒃᓴᐃᑦ ᐊᒥᓲᓛᖑᒻᒪᕆᕗᒍ ᑕᐃᒪᙵᑦ ᓂᕈᐊᒐᒃᓴᖅᑕᖃᖃᑦᑕᓕᕐᒪᑦ ᐊᕐᓇᓄᑦ. ᐊᒻᒪ ᑖᒃᑯᐊ ᐊᖓᔪᖅᑳᒃᓴᖓᓄᑦ ᐱᖓᓱᐃᑦ ᓂᕈᐊᒐᒃᓴᐅᓯᒪᒋᓪᓗᑎᒃ. ᑭᓯᐊᓂ ᐅᖃᐅᓯᖏᑦ, ᐅᖃᐅᓯᒃᓴᖏᑦ ᐊᔾᔨᒌᙱᑦᑐᐃᑦ, ᒪᓐᓇ ᐃᓚᒌᖕᓂᖅ ᖃᓄᖅ ᐋᖅᑭᑦᑎᐊᖅᓯᒪᒋᐊᖃᕐᓂᖓᓂᒃ ᐱᔾᔪᑎᒋᓗᐊᖅᖢᒍ. ᒪᑯᐊ ᑐᓴᕈᒥᓇᓪᓚᕆᒃᑐᓂᒃ ᐅᖃᖃᑎᖃᖃᑦᑕᓚᐅᕋᑦᑕ. ᐃᒻᒪᖄ ᑕᒫᓂ 50 ᐅᖓᑖᓂᓘᓐᓃᑦ ᑲᑎᒪᖃᑕᐅᓚᐅᖅᑐᐃᑦ ᐸᐅᒃᑑᑏᑦ ᐊᕐᕌᒍᑕᒫᖅᓯᐅᑎᖓᓂᒃ. ᑕᐅᑐᒋᐊᖅᑐᖅᑐᓪᓗ, ᑐᓵᒋᐊᖅᑐᖅᑐᓪᓗ, ᐃᓚᐅᒋᐊᖅᑐᖅᑐᓪᓗ, ᑖᒃᑯᐊ ᑕᐃᑲᓃᓚᐅᖅᑐᑦ ᖃᐅᑕᒫᑦ ᑕᐃᑲᓃᑎᓪᓗᑕ. ᐅᑯᐊᓗᐊᖅ ᐱᔾᔪᑕᐅᓚᐅᖅᑐᐃᑦ ᑲᑎᒪᓂᕐᒥ ᑕᒡᕙᓂ ᐊᕐᕌᒍᑕᒫᖅᓯᐅᑎᒥ ᒪᑯᐊ ᐃᓅᓯᓕᕆᓂᖅ ᖃᓄᕐᓗ ᑕᒪᒃᑯᐊ ᐋᖅᑭᒃᑕᐅᒃᑲᓐᓂᕈᓐᓇᕐᒪᖔᑕ ᑕᒪᓐᓇ ᐃᓅᑉ ᐃᓕᖅᑯᓯᐊ ᒪᓕᒃᑕᐅᔾᔫᒥᖁᓪᓗᓂᔾᔪᒃ. ᓂᕈᐊᕐᓂᕐᓗ ᑕᒪᓐᓇ ᑲᔪᓯᒋᐊᖃᓚᐅᕆᕗᖅ ᑖᒃᑯᓄᖓ ᓯᕗᓕᐅᖅᑎᖏᓐᓄᑦ ᑖᓐᓇ ᐊᖓᔪᖅᑳᓪᓚᕆᐊ ᐃᓚᒋᔭᐅᓪᓗᓂ ᐊᒻᒪᓗ ᑖᒃᑯᐊ 8-ᖑᔪᐃᑦ ᑲᑎᒪᔨᒃᓴᐃᑦ. ᑖᒃᑯᐊ ᑲᑎᓪᓗᒋᑦ ᑲᑎᒪᔨᖏᑦ 8-ᖑᔪᐃᑦ ᑖᒃᑯᐊᑦᑕᐅᖅ ᐃᓚᒋᔭᐅᒋᓪᓗᑎᒃ ᐊᖓᔪᖅᑳᖓ ᑐᒡᓕᐊᓗ ᐊᒻᒪᓗ ᑮᓇᐅᔭᓕᕆᔨᖓᑦ. ᐅᖃᖃᑎᖃᕈᓐᓇᓚᐅᕋᒪ ᐊᖓᔪᖅᑳᖓᓐᓂᒃ ᐸᐅᒃᑑᑎᒃᑯᑦ Veronica Dewar ᓱᓇᓗᐊᕐᓂᒃ ᑲᑎᒪᔾᔪᑎᒃᓴᓂᒃ ᐅᖃᐅᓯᖃᕐᓂᐊᓚᐅᕐᒪᖔᑕ. ᑕᐃᒪᓕᓛ, ᐊᒃᓱᕉᑎᒌᓐᓇᕋᒃᑯ ᐊᖓᔪᖅᑳᖑᑎᓪᓗᖓ ᐸᐅᒃᑑᑎᒃᑯᓐᓂ ᐊᕐᓇᓄᑦ, ᐃᓕᑕᕆᔭᐅᔭᕆᐊᖃᕐᓂᖓ ᐸᐅᒃᑑᑎᒃᑯᑦ ᑖᒃᑯᐊ ᑕᓪᓕᒪᐅᔪᑦ, ᑎᒥᐅᔪᑦ ᑲᓇᑕᐅᑉ ᒐᕙᒪᒃᑯᖏᓐᓄᑦ ᐊᓯᖏᓐᓄᓪᓗ, ᐃᓕᑕᕆᔭᐅᓯᒪᓪᓚᑦᑖᕐᒪᑕ ᑐᕌᖅᑕᕐᕕᐅᖃᑦᑕᖅᖢᑎᒃ. ᐸᐅᒃᑑᑎᒃᑯᑦ ᐊᑖᓃᖏᓐᓇᕐᒪᑕ ᓲᕐᓗ ITK-ᒃᑯᑦ ᐃᓗᐊᓃᖃᑕᐅᓪᓗᑎᒃ, ᐃᓚᐅᔪᒪᒑᖓᑦᑕ ᑭᓯᐊᓂ ᐊᖅᑯᑎᒋᓪᓗᑎᒍ ᑕᐃᒪᓐᓇᐃᖏᓐᓇᖃᑦᑕᖅᑲᐅᒐᑦᑕ. ᑖᓐᓇ, ᐃᖃᓗᖕᓂ ᑕᐃᒃᑯᐊ, ᑲᓇᑕᐅᑉ ᒐᕙᒪᒃᑯᖏᓐᓂᑦ ᐊᒻᒪᓗ ᑲᓇᑕᐅᑉ ᐊᕕᒃᑐᖅᓯᒪᔪᖏᓐᓂ ᓄᓇᖃᖅᑳᖅᑐᓕᕆᔨ ᒥᓂᔅᑕᒐᓚᖏᑦ ᐃᖅᑲᓇᐃᔭᖅᑎᖏᓪᓗ ᑲᒪᔨᓪᓚᑦᑖᑦ, ᐊᓪᓚᐃᓪᓗ ᓯᕗᓕᖅᑎᒐᓚᖏᑦ ᐊᒻᒪᓗ ᐃᓄᐃᑦ ᓯᕗᓕᖅᑎᖏᑦ ᐊᓪᓚᖓᔪᓪᓗ ᓯᕗᓕᖅᑎᖏᑦ ᐊᒻᒪᓗ ᐊᓪᓚᐃᑦ ᐊᕐᓇᐃᑦ ᑲᑐᔾᔨᖃᑎᒌᖏᑦᑕ ᐊᖓᔪᖅᑳᖓᑦ ᐊᒻᒪᓗ, ᓱᓕ ᐊᓪᓚᐃᑦ ᐱᖓᓲᖕᒪᑕ, ᓲᕐᓗ ᓯᑕᒪᐅᖕᒪᑕ, ᐃᓄᐃᑦ ᑕᐱᕇᑦ ᐊᑕᐅᓯᐅᓪᓗᑎᒃ, ᐃᓄᓪᓚᑦᑖᓂᒃ ᑭᒡᒐᖅᑐᐃᔪᑦ. ᕿᓄᐊᕇᓐᓇᕐᓗᒍ ᑕᐃᑲᓂ ᐃᓕᑕᕆᔭᐅᓕᖅᑲᐅᒐᑦᑕ, ᒥᓂᔅᑕ ᓄᐊᕐᒧᑦ ᑕᐃᓐᓇ ᐃᓄᓕᕆᔨᑐᖃᒃᑯᓐᓄᑦ ᐊᖓᔪᖅᑳᕆᔭᐅᔪᖅ, ᕿᓄᕝᕕᒌᓐᓇᕐᓗᒍ, ᑲᓱᒃᑐᕐᕕᒌᓐᓇᕐᓗᒍ, ᐊᓯᖏᓪᓗ ᐱᓕᕆᐊᕆᓪᓗᑎᒍ, ᑕᐃᒪ ᐃᓕᑕᕆᔭᐅᖃᑕᐅᓕᖅᑲᐅᒐᑦᑕ 6-ᒋᔭᐅᓕᖅᑐᒍᑦ, ᐊᕐᕕᓂᓕᒋᔭᐅᓕᖅᑐᒍᑦ, ᐃᒃᓯᕚᖃᑕᐅᔪᓐᓇᓪᓚᑦᑖᓕᖅᖢᑕ ᑕᐃᒃᑯᓄᖓ, ᓱᓇᑐᐃᓐᓇᐃᑦ ᐊᕐᓇᓄᑦ ᐱᔭᕆᐊᓖᑦ ᐃᓄᓪᓚᑦᑖᓄᑦ, ᓲᕐᓗ ᓴᙱᒃᑎᕚᓪᓕᕈᑕᐅᒃᑲᓐᓂᓪᓚᑦᑖᖅᑐᖅ ᒫᓐᓇ ᐊᒻᒪᓗ ᓂᕈᐊᕈᓐᓇᕐᓂᕗᑦ ITK-ᒃᑯᑦ ᐃᓗᐊᓂ, ᐃᓕᑕᕆᔭᐅᔪᐊᒃᑲᓐᓂᓪᓚᑦᑖᖅᓯᒪᖕᒪᑦ ᐸᐅᒃᑑᑎᒃᑯᑦ ᑖᓐᓇ ᓴᕆᒪᓇᓪᓚᑦᑖᖅᑐᖅ. ᐃᓛᖏᓛ ᑕᐃᑲᓂ ᐃᖃᓗᖕᓃᑎᓪᓗᓯ ᑕᒪᓐᓇ ᐅᐱᓐᓇᓪᓚᕆᓚᐅᕐᒪᑦ, ᓯᕗᓪᓕᖅᐹᑦᓯᐊᕐᒥᒡᓗ ᑕᐃᒪᓐᓇᐃᑦᑐᖃᖅᑰᒻᒪᑦ. ᓯᕗᓂᒃᓴᒧᑦ ᑖᓐᓇ ᐃᑲᔫᑎᖃᓪᓚᕆᖕᓂᐊᖅᑐᖅ ᐃᓕᓯᓐᓄᑦ. ᐃᒻᒪᕆᐊᓗ, ᒫᓐᓇᓘᓐᓃᑦ, ᑎᒎᑎᔭᐅᒪᖃᑦᑕᖅᑲᐅᒐᒪ ᐃᓕᑕᕆᔭᐅᓂᕗᑦ ᐱᓪᓗᒍ ᑕᐃᒪᐃᑕᐅᖃᑦᑕᓚᐅᙱᑦᑐᒍᑦ ᐊᕐᓇᑎᒍᑦ ᐸᐅᒃᑑᑎᒃᑯᑦ. ᒫᓐᓇ, ᑐᓴᖃᑦᑕᒻᒪᕆᖅᑲᐅᔪᒍᑦ ᑲᑎᖃᑎᖃᒃᑲᓐᓂᕆᐊᖃᕐᓂᐊᕋᑦᑕ ᒐᕙᒪᐅᔪᓂᒃ, ᓯᕘᕋᔪᑦ ᐸᕐᓇᒃᐸᓪᓕᐊᔪᑦ ᑲᑎᖃᑎᒋᓂᐊᕋᑦᑎᒍ, ᓲᕐᓗ ᖁᒃᓴᓱᓕᖅᑐᒡᒎᖅ ᑐᓴᖅᑎᑕᐅᖃᑦᑕᖅᑲᐅᒐᑦᑕ, ᐅᕙᒍᑦ ᐃᒃᓯᕚᖃᑕᐅᓂᐊᓕᕋᑦᑕ, ᐱᔪᓐᓇᕐᓂᖃᕐᓂᐊᓕᕋᑦᑕ, ᑕᐃᒃᑯᐊ ᐊᓯᖏᑦ ᑕᓪᓕᒪᐃᑦ ᑎᒥᐅᔪᑦ ᑕᐃᒪᓐᓇ ᐃᓕᖅᑯᓯᙱᑦᑎᑐᑦ, ᑕᒪᓐᓇ ᐱᐅᔪᓪᓚᕆᐊᓗᒃ. ᓱᓕ ᐱᔭᒃᓴᕗᑦ ᐃᓱᓕᙱᒻᒪᑦ, ᐊᖏᔪᒃᑲᓐᓂᐅᓂᐊᖅᑐᖅ ᓇᓗᓇᙱᑦᑐᖅ ᐃᓂᓪᓚᒃᐸᓪᓕᐊᓂᕗᑦ ᐱᓪᓗᒍ ᑕᐅᑐᒃᖢᒍ. ᑐᒡᓕᕆᓕᖅᑕᖓᓂ ᑲᑎᒪᓂᕐᔪᐊᖓᓂ ᑖᒃᑯᐊ ᓄᓇᕗᑦ ᓯᕗᓂᒃᓴᒥᐅᑦ ᐃᓕᓐᓂᐊᖅᑎᖏᑦ ᑕᐃᑲᓃᖃᑕᐅᓚᐅᕐᒥᖕᒪᑕ ᑕᐅᑐᒋᐊᖅᑐᖅᑐᓪᓗ ᐃᓚᒋᔭᐅᒋᐊᖅᑐᖅᖢᑎᒡᓗ ᐅᖃᖃᑎᒋᔭᐅᓂᐊᖅᑎᓪᓗᒋᑦ. ᐊᕕᒃᑐᖅᖢᑎᒃ ᑕᓪᓕᒪᙳᖅᖢᑎᒃ ᐅᖃᐅᓯᖃᕋᓱᐊᓚᐅᖅᐳᑦ ᖃᐅᔨᓴᕈᑕᐅᓚᐅᖅᑐᒥᒃ ᑖᒃᑯᓄᖓ ᐃᓄᐃᑦ ᑕᐱᕇᑦ ᑲᓇᑕᒃᑯᓐᓂ ᑕᒪᓐᓇ ᐃᓅᓯᑦᑎᐊᖃᕐᓂᖅ ᐱᔾᔪᑕᐅᓪᓗᓂ. ᐅᖃᐅᓯᐅᕙᓚᐅᖅᑐᐃᑦ ᒪᑯᐊ ᑎᒍᐊᖃᑦᑕᕐᓂᖅ, ᐅᖃᐅᓯᕐᓗ ᑕᒪᓐᓇ ᐊᑐᖅᑕᐅᖃᑦᑕᕐᓂᖅ, ᐋᓐᓂᐊᕐᕕᒻᒧᙵᐅᕙᒃᑐᓪᓗ ᐃᓄᐃᑦ, ᐊᒻᒪᓗ ᖃᓄᖅ ᑕᒪᒃᑯᐊ ᐃᖢᐊᖅᓴᐃᔨᓂᒃ ᑲᒪᔭᐅᖃᑦᑕᕐᓂᖏᓐᓂᒃ. ᐅᑯᐊ ᑎᒥᐅᔪᐃᑦ ᓄᓇᓕᓐᓂ ᐃᑲᔪᕐᓂᒥ ᐃᑲᔪᖃᑦᑕᑐᐃᑦ ᑎᒥᐅᔪᐃᑦ. ᑐᑭᓯᖃᑦᑕᐅᑎᑦᓯᐊᓂᖅ ᐃᑲᔪᖅᑎᕇᓪᓗᑎᒃ ᓄᓇᓂᓪᓕ ᐊᑯᓐᓂᖏᓐᓂ, ᐊᒻᒪᓗ ᐋᓐᓂᐊᓇᖅᑐᓕᕆᓂᕐᒥ ᑖᒃᑯᐊ. ᐅᖃᖃᑎᖃᕈᓐᓇᓚᐅᕐᒥᒐᒪ ᓈᓚᒋᐊᖅᑐᖅᑐᒥᒃ ᑖᔅᓱᒥᖓ ᐅᖃᐅᓯᕆᓗᐊᓚᐅᖅᑕᖓᓂᒃ ᐱᔾᔪᑎᒋᓪᓗᒍ. ᐃᒫᓕ ᑐᑭᓯᓯᒪᖅᑐᖓ ᐃᓕᓐᓂᐊᑎᑕᐅᓯᒪᓪᓗᖓ ᐱᕈᖅᓴᑎᓪᓗᖓ, ᑎᒍᐊᖃᓲᖑᓚᐅᕋᑦᑕ ᑲᕙᒪᒃᑯᑦ ᓲᕐᓗ ᑕᐃᒃᑯᐊ ᑲᒪᙱᒪᐃᑦᑎᓗᒋᑦ ᓲᕐᓗ ᑕᐃᒃᑯᐊ ᑲᒪᓕᒻᒪᑕ ᐱᐅᙱᓯᓗᐊᓯᒪᔫᔮᖅᑐᖅ, ᑎᒍᐊᖃᓲᖑᓂᒋᖃᑦᑕᓚᐅᖅᑕᕗᑦ ᓯᕗᓪᓕᒥ. ᓲᕐᓗ ᐃᓪᓗᕗᑦ ᐊᑕᐅᓯᑐᐃᓐᓇᐅᖃᑦᑕᓚᐅᕐᒪᑦ ᒫᓐᓇ ᐃᓪᓗᕈᓯᖃᓕᒻᒪᑕ ᐊᓪᓛᑦ TV-ᖃᔪᖅ ᐃᓪᓗᕈᓯᒻᒥ ᐊᒻᒪ TV-ᖃᒻᒥᔪᖅ living room-ᒥ, ᑕᐃᒫᒃ ᐱᓕᕋᖅᑕ ᓲᕐᓗ ᐅᖃᓕᒪᐅᑎᖃᑦᑕᕈᓐᓇᐃᑦᑐᕈᓪᓘᓐᓃᑦ ᓱᕈᓯᖅᑎᓂᒃ ᓯᕗᓪᓕᒥᒃ ᑲᑎᙵᐹᓲᖑᓚᐅᖅᖢᑕ ᐱᐅᔪᒥᒃ ᐃᓅᓯᖃᑎᕆᖅᖢᑕ ᓱᕈᓯᖅᑎᓄᑦ ᓲᕐᓗ ᑕᒪᓐᓇ ᐊᓯᐅᕙᓪᓕᓕᐊᓖᑦᑐᖅ. ᖃᓄᖅᑭᐊᖅ, ᖃᓄᐃᓕᐅᕐᓗᑕᑭᐊᖅ ᐋᖅᑭᒋᐊᕈᓐᓇᖅᐱᑎᒍᑦ? ᑲᙳᓱᕈᓐᓇᐃᓪᓗᑕ ᐃᓅᓯᖅᑎᓐᓂᒃ ᓲᕐᓗ ᖃᓪᓗᓈᑦ ᑎᑭᕙᓪᓕᐊᓕᒻᒪᑕ ᓄᓇᖅᑎᓄᑦ ᓲᕐᓗ ᑲᙳᓱᓕᓕᐊᕿᓚᐅᖅᑐᒍᑦ ᐃᓅᔪᕈᓐ. ᑕᒪᓐᓇ ᐊᓯᐅᔨᖔᕐᓗᒍ ᐃᓅᔪᒍᑦ, ᑕᑯᓐᓈᓗᒍ ᐳᖅᑐᔪᐊᓗᖕᒥᒃ. ᐊᒻᒪ ᐃᓐᓇ ᑕᐃᒐᓚᐅᕈᒪᖅᑲᐅᒻᒥᔭᕋ ᓃᖃᑎᕆᓐᓃᖃᑦᑕᓚᐅᖅᑕᕗᑦ, ᑭᓯᐊᓂ ᑳᓕᕋᑦᑕ ᓂᕆᓲᖑᓚᐅᕋᑦᑕ ᒫᓐᓇᓕ ᐅᓪᓛᒃᑯᑦ 12 o'clock, 6 o'clock ᓂᕆᓲᖑᓕᕋᑦᑕ ᖃᓪᓗᓈᓪᓕ ᓂᕆᓕᕋᒥ ᓲᕐᓗ ᑭᓯᐊᓂ ᓈᒥᓂᒃ ᐱᔾᔪᑎᖃᖅᑎᑦ ᓃᖃᖅᑕᑐᑦ. ᐅᕙᒍᓪᓕ ᓲᕐᓗ ᐃᓗᖅᑯᓯᕗᑦ gone off hunting, ᐱᓇᓱᐊᖅᑳᓗᒋᑦ ᑕᐃᒃᑯᐊ ᓂᕿᑦᓴᕗᑦ, ᐊᑖᑕᕗᑦ ᐱᓚᓂᐊᓕᒃᑎᓗᒋᑦ, ᐊᓈᓇᕗᑦ ᐃᕋᓂᐊᓕᒃᑎᓗᒋᑦ, ᐃᓘᓐᓇᒪᓕᒃᑕ, ᓃᖃᑎᕆᓂᐊᓕᓗᑕ, ᑕᒪᓐᓇ ᐃᓗᖅᑯᓯᕆᓚᐅᖅᑕᕗᑦ ᐱᐅᓗᐊᕆᔭᒥᔪᖅ ᐅᑎᕙᓪᓕᐊᕋᔭᒃᐸᑦ ᑕᒪᓐᓇ. ᑕᐃᒪ ᑖᒃᑯᐊ ᐸᐅᒃᑑᑎᒃᑯᑦ ᑲᑎᒪᑎᓪᓗᒋᑦ ᐊᔾᔨᒌᙱᑦᑐᓂᒃ ᐅᖃᐅᓯᖃᐃᓐᓇᕐᒪᑕ, ᓱᓕ ᐱᐊᓂᙱᒻᒪᑕ, ᐅᓇ ᑕᑯᒃᓱᐊᓚᐅᖅᑎᓪᓗᒍ ᐅᑎᕐᓂᐊᕋᑦᑕ ᑕᒫᓃᖏᓐᓇᕆᑦᓯ. ᓲᕐᓗ ᒪᑯᐊ ᑭᖑᕚᕆᕙᓪᓕᐊᔭᕗᑦ, ᐃᒫᒃ ᖃᓪᓗᓈᑎᑐᓪᓗ ᖃᐅᔨᒪᑦᓯᐊᓕᖅᑐᑎᒃ, ᐃᒪᓐᓇᐃᑦᑑᒋᐊᖃᕐᓂᕐᒥᓂᒃ ᖃᐅᔨᒪᑦᓯᐊᓕᕐᒪᑕ ᑕᐃᒪᓐᓇ ᑎᑎᕋᖅᓯᒪᒃᐸᑦ, ᓴᙱᓂᕆᔭᐅᒃᑲᓐᓂᖅᐸᓪᓕᐊᓂᐊᕐᒪᑦ ᑕᒪᒃᑯᓇ ᑭᖑᕚᕆᕙᓪᓕᐊᓂᐊᖅᑕᑎᒃ. ᐊᒻᒪᓗ ᑕᐃᒃᑯᐊ ᐋᓐᓂᐊᓇᖅᑐᓕᕆᓲᑦ ᑲᑎᖓᓕᖃᓲᖑᓕᕋᑉᑎ, ᑕᐃᒃᑯᐊ ᑕᒪᑦᓱᒥᖓ. ᑖᒃᑯᐊ ᐊᕕᒃᑐᖅᓯᒪᑎᓪᓗᒋᑦ ᐅᖃᐅᓯᖃᖃᑦᑕᓗᐊᓚᐅᖅᑐᐃᑦ ᐃᓄᐃᑦ ᐃᖢᐊᖅᓴᐃᔨᒃᑯᓐᓂ ᑲᒪᔭᐅᑦᑎᐊᖃᑦᑕᕆᐊᖃᕐᓂᖏᓐᓂᒃ ᐃᓕᕋᓱᖃᑦᑕᙱᓪᓗᑎᒡᓗ. ᐱᖁᔭᓂᒃ ᑲᓇᑕᒥ ᑕᐃᒪᐃᓕᑕᐅᓯᒪᒻᒪᑦ ᑖᒃᑯᐊ ᐃᓄᐃᑦ ᓇᒻᒥᓂᖅ ᐃᓕᕋᓱᕆᐊᖃᙱᑦᑐᓯ. ᑖᒃᑯᐊ ᐊᕕᒃᑐᖅᓯᒪᑎᓪᓗᒋᑦ ᐅᑯᐊ ᑲᑎᒪᑦᑎᐊᓚᐅᖅᑐᐃᑦ ᐃᓄᐃᑦ ᐊᕐᓇᐃᑦ, ᓂᖏᐅᖑᓂᖅᓴᐃᓪᓗ ᒪᒃᑯᒃᑐᓪᓗ ᑲᑐᔾᔨᓪᓗᑎᒃ ᐅᖃᐅᓯᖃᑦᑎᐊᖃᑦᑕᓚᐅᖅᑐᑦ. Daycare? Or should we say that it should go? One example is. One example? Oh, sure. Yes, that's true. Yes. And I can see that, but it is really not, yeah. ᐅᖃᕆᐊᖅᑐᖅᓯᒪᓚᐅᕐᒥᔪᖅ ᑖᓐᓇ ᐱᔾᔪᑎᒻᒪᕆᖕᒥᒃ ᐊᔾᔨᓕᐅᕈᑎᒥᒃ ᐊᕐᓇᓄᑦ. Government-ᒋᔭᑉᑎᖕᓄᑦ, ᓄᓇᕗᒻᒥ government-ᒋᔭᑉᑎᖕᓄᑦ ᐃᑲᔪᖅᑐᖅᑕᐅᑦᑎᐊᖅᐳᒍᑦ, ᐃᑲᔪᖅᑐᖅᑕᐅᑦᑎᐊᖅᑐᒍᑦ. ᐊᒻᒪ ᐊᒃᓱᕉᑎᒋᒐᓗᐊᖅᑕᕋ ᓄᓇᕗᒻᒥ, ᓄᓇᕗᑦᑕ ᐃᓗᐊᓂ ᓯᕗᓪᓕᖅᐹᖑᓗᑕ North America-ᒥ, ᓄᓇᕗᒻᒥ ᑕᑯᒃᓴᕈᖁᔨᒐᓗᐊᖅᖢᑕ. ᐊᑐᖅᑕᐅᓯᒪᓕᕐᓂᑰᙱᑦᑐᒥᒃ ᐅᕝᕙᓘᓐᓃᑦ ᐅᖃᐅᑎᔭᐅᕌᓂᓚᐅᖅᑐᒍᑦ ᐊᒥᓲᙱᓗᐊᕋᑦᑕᒎᖅ ᓄᓇᕗᒻᒥ ᓲᖅ ᑖᔅᓱᒥᖓ ᐅᖃᐅᓯᖃᖅᐱᑕ? ᐊᔪᕐᓇᙱᑦᑎᐊᖅᑐᖅ ᑭᓯᐊᓂ ᐅᓇᓂ Americans-ᓕ ᓄᓇᖓᓐᓂ ᐊᑐᖅᑕᐅᔪᑐᖃᕐᔪᐊᕌᓘᓕᕐᒪᑦ. ᑕᐃᒪ ᐅᖃᖅᑲᐅᒐᒪᑦᑐᑦ, ᑲᓇᑕᒥ ᐱᑕᖃᙱᒻᒪᑦ. ᑕᐃᒪ ᑐᓗᕈᑎᖃᖅᓯᒪᒐᑦᑕ ᑭᓯᐊᓂ ᑖᒃᑯᐊ ᑲᓇᑕᒥ ᑕᒪᒃᑯᐊ ᓱᓇᑐᐃᓐᓂᒃ ᐊᑐᖅᑕᐅᓂᐊᖅᑐᑦ, Health Canada ᒪᓕᒐᕐᔪᐊᖁᑎᐊᓗᖏᓐᓄᑦ ᑕᐃᒃᑯᓄᖓ ᐊᖏᖅᑕᐅᓯᒪᒋᐊᖃᓲᕐᒪᑕ. ᑖᓐᓇ ᐊᖏᖅᑕᐅᓯᒪᙱᒻᒪᑦ ᓱᓕ ᓄᑖᖑᑎᒋᔭᐅᓪᓗᓂᖃᐃ ᑕᐃᓐᓇ ᐊᖏᖅᑕᐅᑐᐊᖅᐸᑦ ᑕᒡᕙ ᐊᔪᕈᖕᓃᒃᑲᐅᑎᒋᓇᔭᖅᑐᒍᑦ ᑕᒫᓂ ᑲᓇᑕᒥ ᐊᒻᒪᓗ ᖁᕕᐊᓱᓛᖑᓇᔭᖅᑐᖓ ᑖᓐᓇ ᐃᓄᐃᑦ ᓄᓇᖓᓐᓂ ᑕᑯᒃᓴᕈᖅᑳᕋᔭᖅᐸᑦ. ᐅᓪᓗᕈᒻᒥᑕᕐᕕᐅᕌᓂᓚᐅᖅᑎᓪᓗᒍ ᐊᕕᒃᑐᖅᓯᒪᓚᐅᕐᒪᑕ ᐅᖃᐅᓯᖃᖃᑦᑕᓚᐅᖅᑐᑦ ᐊᔾᔨᒌᙱᑦᑐᓂᒃ. ᓲᕐᓗ ᑕᒪᒃᑯᐊ ᒪᒃᑯᒃᑐᐃᑦ ᐊᐅᓪᓚᖅᑎᑕᐅᓂᖅᓴᐅᖃᑦᑕᕐᓗᑎᒃ ᑕᒪᐅᖓ ᓄᓇᒧᑦ. ᓴᓇᔭᒃᓴᖃᕐᓂᕐᓗ ᐊᒻᒪᓗ ᑕᒪᒃᑯᐊ ᕿᑐᕐᖏᐅᖃᑦᑕᕐᓃᑦ. ᑖᓐᓇ Rhoda Gray ᐃᓚᒋᔭᐅᓚᐅᕐᒪᑦ ᐅᖃᓪᓚᒃᑎᐅᓪᓗᓂ ᑕᕝᕙᓂ ᐊᕕᒃᑐᖅᓯᒪᑎᓪᓗᒋᑦ. ᑖᒃᑯᓄᖓ ᐊᕐᓇᓄᑦ ᐅᖃᐅᑎᔭᐅᑲᐃᓐᓇᑐᖓ ᑖᓐᓇ ᐅᐃᒪᙱᓪᓗᑎᒃ ᐅᖄᔭᐅᕆᐊᓕᒃ. ᑐᑭᓯᑕᐅᓯᒪᑦᓯᐊᕆᐊᖃᕐᒪᑕ ᐊᒻᒪᓗ ᑐᓵᔩᑦ, ᐋᓐᓂᐊᓯᐅᖅᑎᓂᒃ ᑐᓵᔫᓲᑦ ᖃᐅᔨᒪᑦᓯᐊᕆᐊᓕᒃ ᑕᒪᒃᑯᓂᖓ. ᑕᐃᒪᐃᓗᖅᑐᓂᒃ ᐅᖃᐅᑎᔭᐅᑲᐃᓐᓇᑐᒍᑦ. ᐄ, ᑕᒪᒃᑯᐊ ᐃᓛ ᑐᓴᖅᐸᓪᓕᐊᔭᓯ, ᖃᓄᐃᓕᐅᖅᑕᐅᓂᐊᖅᐸᑦ, ᑎᑎᕋᖅᑕᐅᕙᓪᓕᐊᓂᐊᖅᐸᑦ, ᑭᒃᑯᓐᓄᑦ ᑐᓂᔭᐅᓂᐊᖅᐸᑦ ᖃᓄᒃᑭᐊᖅ? ᑕᒪᒃᑯᐊ ᓄᐃᑎᑦᑕᐅᒐᓱᐊᖅᑐᐃᑦ ᐋᖅᑭᓯᐅᒍᑎᐅᒐᔭᖅᑐᓄᑦ ᑲᕙᒪᒃᑯᓄᑦ ᑐᓴᖅᑕᐅᓚᐅᑲᓪᓗᑎᒃ, ᑕᐃᒃᑯᐊ ᐋᓐᓂᐊᓇᖅᑐᓕᕆᔩᑦ ᐃᓐᓇ system-ᖑᕆᔭᐅᔪᑦ ᐃᓄᐃᑦ ᓄᓇᖓᓐᓂ ᐃᓘᓐᓇᑎᒃ ᖃᐅᔨᒪᔭᐅᑦᓯᐊᓕᖅᐸᑕ ᐃᓄᐃᓪᓗ ᑐᑭᓯᑦᓯᐊᓗᑎᒃ ᐋᖅᑭᓯᐅᑎᐅᒐᔭᖅᑐᒧᑦ ᐊᑐᖅᑕᐅᒐᔭᖅᑐᐃᑦ. ᑖᓐᓇ ᓄᐃᑕᑎᑕᐅᒐᓱᐊᖅᑐᑦ. ᓯᕗᓪᓕᐹᒥ ᐃᓄᐃᑦ ᐊᐱᖅᓱᑕᐅᒋᐊᙵᑐᐃᑦ. ᓯᕗᓪᓕᐹᑦᓯᐊᒥ ᐅᕙᑦᑎᓅᓕᖓᔪᓂᒃ ᐃᓅᓗᑕ ᓯᕗᓪᓕᐹᒥ ᐊᐱᖅᓱᑕᐅᔪᒍᑦ. ᖃᐅᑎᓪᓗᒍ ᑭᒡᒐᖅᑐᐃᔩᑦ ᐃᓄᐃᑦ ᑕᐱᕇᒃᑯᓐᓂᙶᖅᑐᐃᑦ ᓯᕗᓪᓕᐅᑎᑕᐅᓚᐅᖅᑐᐃᑦ ᑖᒃᑯᐊ ᐅᖃᐅᓯᖃᕆᐊᖅᑐᖅᖢᑎᒃ ᐊᔾᔨᒌᙱᑦᑐᓂᒃ. ᑖᓐᓇ Peter Pfeiffer ᐊᒻᒪ John Gitsu ᐅᖃᐅᓯᖃᓗᐊᓚᐅᖅᑐᐃᑦ ᐃᓄᐃᑦ ᐱᕙᓪᓕᐊᓇᓱᓪᓚᕆᒃᑕᖏᓐᓂᒃ ᐋᖅᑭᒃᓱᖅᑕᐅᓯᒪᔪᓂᒃ. ᐊᒻᒪᓗ ᑖᒃᑯᐊ ᐃᓄᐃᓪᓗ, ᐊᒻᒪᓗ ᒐᕙᒪᑐᖃᒃᑯᑦ ᖃᓄᖅ ᑖᒃᑯᐊ ᓴᓇᖃᑎᒌᒋᐊᖃᕐᓂᖏᓐᓂᒃ. ᐅᖃᐅᓯᖃᓗᐊᖃᑦᑕᓚᐅᕐᒥᔪᐃᑦ ᑕᑯᔪᒪᓪᓗᑎᒃ ᐊᖏᕈᑎᒥᒡᒎᖅ ᐃᓄᐃᓪᓗ ᒐᕙᒪᑐᖃᒃᑯᓪᓗ ᐊᑎᓕᐅᕋᔭᖅᑕᖓᓐᓂᒃ. ᑖᓐᓇ ᐃᓄᖕᓄᑦ ᑐᕌᖓᓗᐊᖅᑐᓂᒃ ᓴᖅᑭᔮᖅᑎᓪᓗᑎᒃ. ᐊᒃᓱᕈᕐᓂᖅᓴᐅᒃᑲᓐᓂᕆᐊᖃᕐᓂᐊᕐᒪᑕ ᐱᓕᕆᖃᑎᒋᓂᐊᖅᑕᒥᖕᓂᒃ ᑕᐱᕇᒃᓴᒃᑯᓐᓂ ᐸᑉᐹᑎᒎᖅᓯᒪᔪᒥᒃ ᐃᓛ ᐃᓕᓴᕆᔭᐅᓯᒪᔪᒥᒃ ᐱᑕᖃᕆᐊᖃᓪᓚᕆᖕᓂᐊᕐᒪᑦ ᐱᓕᕆᖃᑎᒌᖃᑦᑕᕐᓂᐊᕐᓂᖏᓐᓄᑦ. ᑭᖑᓪᓕᐅᓕᖅᖢᓂ ᑖᓐᓇ Madeleine ᖁᒻᒧᐊᖅᑐᖅ, ᑖᓐᓇ ᐃᒃᓯᕙᐅᑕᕆᔭᐅᔪᖅ ᓄᓇᕗᒻᒥ ᐊᕐᓇᓄᑦ ᑐᕌᖓᔪᓂᑦ ᑎᒥᐅᔪᒥᑦ. ᒪᒃᑯᒃᑐᑦ ᐃᓅᓱᒃᑐᑦ ᑕᒪᒃᑯᐊ ᐃᓕᓴᕕᐅᑉ ᐃᓗᐊᓂ ᖃᓄᐃᓕᐅᖅᑕᐅᒻᒪᖔᑕ ᑖᓐᓇ ᐊᓪᓛᑦ ᖃᐅᔨᓴᖅᐸᓪᓕᐊᖑᓱᙱᔭᕗᑦ. ᐊᒻᒪ ᑖᓐᓇ ᑭᖑᓪᓕᖅᐹᖅ ᒫᓐᓇ ᐊᕐᕌᒍᐃᔪᒥ ᑲᒪᒋᔭᕗᑦ, ᐊᕐᓇᐃᑦ ᓯᕗᓕᐅᖅᑏᑦ, ᑭᓱᑐᐃᓐᓇᕐᒧᑦ, ᑎᒥᐅᔪᑦ ᐃᓗᐊᓂ, ᐃᖅᑲᓇᐃᔭᕐᕕᐅᑉ ᐃᓗᐊᓂ ᖃᑦᑐᐃᓐᓇᐅᓗᐊᑦᑕᐸᑉᐳᑦ, ᓂᕈᐊᕋᔅᓴᐅᔪᑦ ᖃᑦᑐᐃᓐᓇᑯᓘᕙᒻᒪᑕ ᐊᕐᓇᐅᔪᑦ, ᐃᒫᒃ ᓵᒪᓚᒃᑯᓂ ᐆᑦᑑᑎᒋᓗᒍ. ᓱᒻᒪᑭᐊᖓᐃ ᑕᐃᒪᐃᑦᑕᖅᑲ, ᑖᓐᓇ ᖃᐅᔨᓴᖅᐸᓪᓕᐊᖑᓱᒻᒥᔭᕗᑦ ᐊᒥᓲᒃᑲᓐᓂᖁᒨᒐᓗᐊᖅ. ᐅᖃᐅᓯᖃᓗᐊᓚᐅᖅᑐᕐᓕ ᑭᒃᑰᖕᒪᖔᕐᒥᓂᒃ ᐊᒻᒪᓗ ᑕᒪᒃᑯᐊ ᐱᕙᓪᓕᐊᓇᓱᐊᖅᑕᖏᑦ ᑕᐃᒪᙵᓴᖅᑭᓚᐅᖅᑎᓪᓗᒋᑦ. ᐅᖃᓪᓚᖃᑎᒋᐊᕐᔪᒍᓐᓇᓚᐅᕋᒃᑯ ᑭᖑᓂᐊᒍ. ᑎᓴᒪᐅᓗᐊᖅᑐᑦ ᒫᓐᓇ ᑲᒪᒋᔭᕗᑦ, ᐊᕐᓇᐃᑦ ᓂᖓᖅᑕᐅᕙᑦᑐᑦ, ᖃᓄᖅ ᐃᑲᔪᖅᑕᐅᖃᑦᑕᖅᑲ ᐅᕝᕙᓘᓐᓃᑦ ᐃᑲᔪᖅᑕᐅᕕᖃᙱᓚᖅ, ᑕᒪᓐᓇ ᖃᐅᔨᓴᖅᐸᓪᓕᐊᔭᕗᑦ ᒫᓐᓇ, Akvik Society-ᒃᑰᓪᓗ ᐊᐃᑉᐸᕆᓪᓗᒋᑦ. ᐃᓚᖓᓪᓗ ᐊᖏᔪᖅᑳᑦᑎᐊᕙᐅᓂᕐᒥᒃ parenting skills, ᑖᓐᓇ ᐱᒻᒪᕆᐅᓕᖅᑐᓂᓗ ᐃᓕᓴᕕᐅᓪᓗ ᐃᓗᐊᓂ, ᐊᒻᒪ ᐃᕕᐊᖏᒃᑯᑦ cancer-ᖃᕐᒥᒃ ᐅᕝᕙᓘᓐᓃᑦ ᐃᓪᓕᐊᖓᒍᑦ ᑖᒃᑯᐊ ᐱᓕᕆᕙᓪᓕᐊᔭᕗᑦ, ᐅᓂᒃᑳᓪᓗ ᓴᖅᑭᑉᐸᓪᓕᐊᓗᑎᒃ ᖃᓄᕐᓗ ᖃᐅᔨᓴᕆᐊᖃᕐᒪᖔᑦᑎᒃ ᑕᒪᒃᑯᐊ ᓴᖅᑭᑉᐸᓪᓕᐊᓕᖅᑐᑎᒃ, ᐊᒻᒪ ᑎᓴᒪᖓ ᑲᒪᒋᔪᒪᓪᓚᕆᑦᑕᕗᑦ ᓱᓕ ᐱᒋᐊᓪᓚᕆᓚᐅᙱᑕᕗᑦ. ᐊᕐᓇᐃᑦ ᓯᕗᓕᖅᑎᐅᔪᑦ ᐃᑲᔪᖅᑕᐅᙱᓗᐊᖃᑦᑕᕐᖓᑕ ᐊᑯᓂᐅᓐᓇᑎᓪᓗ ᓯᕗᓕᖅᑎᐅᕙᑦᑐᑎᒃ ᐅᕝᕙᓘᓐᓃᑦ ᐃᖅᑲᓇᐃᔭᕐᕕᐅᑉ ᐃᓗᐊᓂ ᐊᖏᔪᖅᑳᖑᓚᕋᓗᐊᖅᑐᑎᒃ, ᐃᓚᖏᑦ ᓄᖅᑲᕇᓲᖑᒻᒪᑕ ᓱᒻᒪᑭᐊᖓᐃ ᑕᒪᓐᓇ ᕿᒥᕐᕈᕙᓪᓕᐊᔭᕗᑦ. ᐅᓪᓘᓕᖅᑎᓪᓗᒍ ᐊᖓᔪᖅᑳᖑᔪᖅ ᐃᓄᐃᑦ ᑕᐱᕇᑦ ᑲᓇᑕᒃᑯᓐᓂ ᖃᐃᓕᓚᐅᖅᐳᖅ ᐊᒻᒪᓗ ᐅᖃᓪᓚᒋᐊᖅᑐᖅᖢᓂ. ᔫᓯ ᑯᓱᒐᖅ, ᐅᖃᐅᓯᖃᓗᐊᓚᐅᖅᑐᕐᓕ ᐃᓄᐃᑦ ᐊᔾᔨᒌᒃᑎᑕᐅᙱᒻᒪᑕ ᒐᕙᒪᑐᖃᒃᑯᓐᓂ ᑕᒪᒃᑯᐊ ᐃᑲᔫᑎᐅᕙᒃᑐᐃᑦ ᓄᓇᖃᖅᑳᖅᑐᓄᑦ ᑐᓂᔭᐅᓕᕌᖓᑕ. ᐅᔾᔨᕐᓇᓚᐅᕐᒪᑦ ᓄᓇᖃᖅᑳᖅᑐᕕᓂᕐᓄᑦ, ᓯᕗᓪᓕᖅᐹᒥ ᓲᕐᓗ ᓄᓇᖃᖅᑳᖅᑐᕕᓃᑦ ᑕᒪᒃᑯᐊ ᐅᖃᐅᓯᕆᔭᐅᓪᓚᑦᑖᖅᑐᑎᒃ ᖃᓄᖅ ᑮᓇᐅᔭᓂᒃ ᓴᓂᒃᐸᐃᓂᐊᕐᒪᖔᕐᒥᒃ ᑖᒃᑯᐊ federal government-ᑯᑦ ᓄᓇᖃᖅᑳᖅᑐᕕᓃᑦ ᐃᑲᔪᕈᒪᑉᓗᒋᑦ. ᑭᓯᐊᓂ ᐅᔾᔨᕐᓇᓪᓚᑦᑖᓚᐅᕐᒪᑦ ᑕᐃᒪ Veronica-ᓗ ᒥᓂᔅᑕᕋᓗᖕᓄᑦ ᐅᖃᐅᓯᕆᓚᐅᖅᑕᕗᑦ ᓄᓇᖃᖅᑳᖅᑐᕕᓃᓚᒑᖓᑕ ᖁᕕᐊᑦᓴᓪᓚᑦᑖᖃᑦᑕᕋᑉᑕ ᑮᓇᐅᔭᑲᓪᓚᒻᒪᕆᐊᓗᓐᓂᓪᓗ ᐅᖃᐅᓯᖃᖅᖢᑎᒃ. ᑭᓯᐊᓂ ᓄᓇᖃᖅᑳᖅᑐᕕᓃᓛᓂᒃᑳᖓᒥᒃ ᐅᖃᖃᑦᑕᖅᖢᑎᒃ ᑕᐃᒃᑯᐊᒎᖅ ᓄᓇᖃᖅᑳᖅᑐᕕᓃᑦ ᐊᑐᓂ ᓄᓇᓛᖃᖅᑐᑦ ᐃᖅᑭᓖᓪᓚᑉᓗᑏᓚᖃᑦᑕᕐᒪᑕ ᑕᐃᒪ ᐃᓄᐃᑦ, ᐅᖃᓚᐅᖅᑐᕐᓕ ᑕᒪᓐᓇ ᐊᓯᔾᔨᕆᐊᖃᒻᒪᕆᓕᖅᑐᖅ. ᖃᓄᖅ ᐃᓄᓕᕆᔨᑐᖃᒃᑰᓚᖃᑦᑕᕋᑉᑎᒍᓂᒃᑯᐊ ᐃᖅᑭᓕᓕᕆᕝᕕᒻᒪᕆᐅᒐᓗᐊᕐᒪᑦ. ᐅᖃᖅᓯᒪᓕᕋᓗᐊᕐᒪᑕ, ᑖᒻᓇᒎᖅ ᐅᑭᐅᑉ ᐊᑐᕐᓂᖓᓂ 2002, ᑮᓇᐅᔭᑦ ᓄᓇᖃᖅᑳᖅᑐᕕᓂᕐᓄᑦ ᐊᑐᖃᑦᑕᖅᑕᑎᒃ, ᑲᑐᔾᔨᖃᑎᒌᕋᓗᖕᓄᑦ ᕿᒥᕐᕈᐊᒃᑲᓐᓂᕐᓂᐅᔭᕋᒥᔾᔪᒃ, ᐃᓄᐃᑦ, ᓲᕐᓗ ᐃᓄᐃᑦ ᑕᐱᕇᒃᑯᑦ ᐸᐅᒃᑑᑎᒃᑯᓪᓗ ᓴᓂᒃᐸᐃᔪᔾᔭᐅᓪᓚᑦᑖᕐᓂᐅᔭᕐᒪᑕ, ᓚᓯᒪᓕᕋᓗᐊᕐᒪᑦ. ᐃᓛ ᑕᐃᒪ ᐱᒻᒪᕆᒃᐸᑦ ᑭᓯᐊᓂ ᐅᒃᐱᕐᓇᕈᒫᕐᒥᔫᒐᓗᐊᖅ ᑭᓯᐊᓂ ᓂᕆᐅᖕᓂᖃᒻᒪᕆᓕᕋᑉᑕ. ᑖᒃᑯᐊᒃᑕᐅᖅ ᒪᕐᕉᒃ ᑐᐱᕐᒥᙶᖅᑑᒃ ᑎᒥᐅᔪᒥᑦ ᐃᑲᔪᕋᓱᐊᖅᑏᑦ ᑎᒍᔭᐅᓯᒪᔪᓂᑦ ᑕᒪᐅᙵᖅᓯᒪᓕᓚᐅᕐᒪᑕ. ᓖᓇ ᐃᕕᒃ ᑐᐊᓕᓐ ᐊᒻᒪᓗ ᒪᐃᓇ ᐃᓱᓗᑕᖅ ᑖᒃᑯᐊ ᐊᖏᔪᒥᒃ ᓴᓇᓯᒪᔪᐃᑦ. 1999-ᖑᑎᓪᓗᒍ ᑕᐃᒪ ᑕᒪᓐᓇ ᖃᐅᔨᓴᖅᐸᓪᓕᐊᓂᖅ ᐱᕙᓪᓕᐊᓚᐅᕐᖓᑦ, ᑐᐱᐅᑉ ᐋᖅᑭᓱᖅᑕᐅᕙᓪᓕᐊᓂᐊᕐᓂᖓ ᐸᕐᓇᑕᐅᓕᖅᑎᓪᓗᒍ. ᐅᑯᐊ ᖃᐅᔨᓴᕈᑎᐅᓗᐊᑕᓚᐅᖅᑐᑦ. ᑕᐃᒪ ᑎᒍᔭᐅᖅᑲᔪᑦ, ᑎᒍᔭᐅᒪᔪᓂ ᐃᓛ ᑎᑎᖅᑲᖃᓲᖑᒻᒪᑕ ᒥᔅᓵᓅᖓᔪᓂ ᐊᒥᓱᒻᒪᕆᓐᓂᒃ. ᑎᒍᔭᐅᒪᔪᑦ ᑖᒃᑯᐊ ᐃᓕᖅᑯᓯᖏᑕ ᒥᔅᓵᓄᑦ ᐅᓂᒃᑳᖓᔪᑦ. ᑖᒃᑯᐊ ᕿᒥᕐᕈᔭᐅᑦᑎᐊᕐᓇᖃᓚᐅᖅᑐᑦ ᖃᓄᐃᑦᑑᒻᒪᖔᑕ. ᐊᒻᒪᓗ ᐊᐱᖅᓱᖅᑕᐅᓚᐅᕐᒥᔪᑦ ᑎᒍᔭᐅᒪᔪᑦ ᑕᐃᒃᑯᐊ 71-ᖑᓚᐅᖅᑐᑦ ᖃᓄᖅ ᐃᓱᒪᒻᒪᖔᑕ. ᐊᒻᒪᓗ ᑖᓐᓇ ᑭᖑᓪᓕᖅ ᐃᓕᓴᖅᓯᓂᖅ, ᐱᓂᐊᕐᓂᕐᒥᓂᒃ. ᐊᓯᒥᓂᒃ ᐸᓯᓯᑐᐃᓐᓇᕈᓐᓃᕐᓗᓂ. ᑕᕝᕘᓇ ᐃᓕᓴᖅᓯᒋᐅᖅᓴᖅᑎᖃᑦᑕᕐᒥᔭᕗᑦ. ᐱᓇᓱᐊᕈᓯᓂᖅᑲᐃ ᑎᓴᒪᓂ, ᑕᐃᒫᐸᓗᒃ ᑖᓐᓇ ᐊᐅᓚᖃᑦᑕᕐᖓᑦ ᐊᒻᒪᓗ ᐱᖓᔪᐊᑦ ᓄᓇᓕᒻᒥ, ᑖᓐᓇ ᑭᖑᓪᓕᖅᐹᖅ ᓄᓇᓕᒻᒥ ᑲᒪᖃᑦᑕᕐᒥᔪᒍᑦ ᓲᕐᓗ ᐸᕐᓇᐅᑎᓕᐅᖅᑎᓪᓗᒋᓪᓘᓐᓃᑦ ᐃᒫᒐᓚᒃ. ᑭᖑᓪᓕᖅᐹᖓᓂ ᑖᔅᓱᒪ ᑲᑎᒪᓂᕐᔪᐊᑉ ᓄᓇᕗᑦ ᒥᓂᔅᑐᖓ ᐃᓅᓯᓕᕆᓂᕐᒧᑦ ᓴᖅᑭᓚᐅᖅᐳᖅ. Jack Anawak ᐅᖃᐅᑎᓗᐊᓚᐅᖅᑕᖏᓪᓕ ᒐᕙᒪᒃᑯᖏᑦ ᐃᓚᒋᔭᐅᔪᒪᒃᑲᓐᓂᖅᑐᐃᑦ ᐸᐅᒃᑑᑎᒃᑯᓐᓄᑦ. ᐆᒥᖓ ᐅᖃᐅᓯᒃᓴᖃᓚᐅᖅᐳᖅ. ᐅᕙᒍᑦ ᓄᓇᕗᒻᒧᑦ ᐱᒐᓗᐊᖅᑎᓪᓗᑕ ᖃᐅᔨᒪᒐᑦᑎᒍ ᐸᐅᒃᑑᑎᑦ ᐃᒻᒪᖄ ᐃᑲᔪᖅᑎᒋᓗᑎᒍ, ᑮᓇᐅᔭᖅᑖᕌᖓᑕ ᐊᕕᒃᑐᕐᓂᖏᑦ ᐅᕙᒍᑦ ᓄᓇᕗᒻᒧᙶᖓᔪᖅ ᐱᓕᕆᖃᑎᒋᖃᑦᑕᕈᓐᓇᕐᓂᐊᕋᑦᑎᒍ. ᐊᕕᒃᑐᖅᓯᒪᔪᓂ ᐅᖃᐅᓯᒃᓴᖃᓚᐅᖅᑎᓪᓗᒋᑦ ᓂᕈᐊᕐᓂᖅ ᑕᒪᓐᓇ ᑭᖑᓪᓕᖅᐹᖑᓕᓚᐅᖅᐳᖅ, ᐅᑯᐊ ᓂᕈᐊᖅᑕᐅᓚᐅᖅᑐᐃᑦ Mary Adams, Labrador-ᒥᐅᑕᖅ, ᒥᓂ ᐃᑎᓪᓗᐃ ᐊᒻᒪᓗ ᓕᓯ ᓇᐅᔭᑲᓪᓚᒃ ᓄᓇᕕᒃᒥᙶᖅᖢᑎᒃ, Annie Buchan ᑖᓐᓇ ᕿᑎᕐᒥᐅᓂᑦ, Mary Matu ᑭᕙᓪᓕᕐᒥᑦ, Anita Pokiak ᐅᐊᓕᓂᕐᒥᑦ, Martha Jaw ᐊᒻᒪᓗ Mary ᖁᓕᑦᑕᓕᒃ ᑕᒫᙵᑦ ᕿᑭᖅᑖᓗᖕᒥᑦ ᓂᕈᐊᖅᑕᐅᓚᐅᖅᐳᑦ ᑲᑎᒪᔨᙳᖅᖢᑎᒃ. Veronica Dewar ᑖᓐᓇ ᓂᕈᐊᖅᑕᐅᒃᑲᓐᓂᓚᐅᕐᒪᑦ ᐊᖓᔪᖅᑳᒧᑦ, ᐃᒪᓐᓇᓕ ᐅᖃᐅᓯᒃᓴᖃᓚᐅᖅᐳᖅ. ᒫᓐᓇ ᐃᖏᕐᕋᑦᑎᐊᕐᓂᕆᔭᖓ ᐸᐅᒃᑑᑎᒃᑯᑦ ᑕᐅᑐᒃᖢᒍ. ᑖᓐᓇ ᑭᐱᔪᒥᓇᙱᓚᐅᐱᓪᓚᖕᒪᑦ ᒫᓐᓇ ᑲᔪᓯᒃᑲᓐᓂᕆᐊᖃᕐᓂᖓᓂ ᑖᒃᑯᐊ ᓲᕐᓗ ᐃᓕᖓᑎᓪᓗᖓ ᐱᐊᓂᒍᒪᔭᒃᑲ ᑕᐃᒃᑯᐊ ᐱᐊᓂᒍᓐᓇᓪᓚᑦᑖᖅᑲᐅᒻᒪᑕ ᓱᓕ, ᐱᔭᒃᓴᕗᑦ ᐃᓕᑕᕆᔭᐅᒐᓗᐊᖅᑎᓪᓗᑕ ᓱᓕ ᒐᕙᒪᐅᔪᓄᑦ ᑎᒥᐅᔪᓄᓪᓗ ᐊᓯᖏᓐᓄᑦ ᐃᓚᐅᓕᖅᑎᓪᓗᑕ, ᑐᙵᕕᖃᓕᖅᑎᓪᓗᑕ ᐃᓛ ᐱᐅᔪᒥᒃ, ᐊᖏᓂᖅᓴᒃᑲᓐᓂᕐᒧᑦ ᐱᔭᒃᓴᖃᕐᓂᐊᕋᑦᑕ ᑕᒪᓐᓇ ᐅᖁᒪᐃᑦᑑᒃᑲᓐᓂᕐᓂᐊᕐᒪᑦ ᓇᓗᓇᙱᑦᑐᖅ ᐱᐊᓂᒃᑲᓐᓂᕈᒪᓪᓗᒍ ᑖᓐᓇ ᐃᓕᔭᐅᔾᔪᑎᒋᔪᒪᓗᐊᖅᑲᐅᔭᕋ, ᖁᕕᐊᓱᓪᓚᑦᑖᖅᑐᖓ ᐃᒫᒃ ᐊᖏᔪᒥᒃ ᐃᓕᒃᑲᓐᓂᕋᒪ. ᑕᐃᒪ ᑖᒃᑯᐊ ᐊᕐᓇᐃᑦ ᐸᐅᒃᑑᑏᑦ ᑲᑐᔾᔨᖃᑎᒌᖏᑦ ᐅᓪᓗᓂᒃ ᑎᓴᒪᓂᒃ ᑲᑎᒪᓯᒪᖕᒪᑕ ᑕᒫᓂ ᐋᑐᕚᒥ. ᑕᐃᒪᐃᓛᒃ ᐊᕐᕌᒎᓂᐊᖅᑐᒥ ᑕᑉᐹᓂ ᐃᓄᐃᑦ ᓄᓇᖓᓐᓂ ᑲᑎᒪᓛᕐᒥᖕᒪᑕ ᑖᓐᓇ ᑲᑎᒪᓂᖅ ᖃᓪᓗᓈᓃᓚᐅᖅᖢᑎᒡᓗ ᐃᓄᐃᑦ ᓄᓇᖓᓐᓄᐊᖃᑦᑕᕐᓂᐊᓕᓚᐅᕐᒪᑕ ᑖᓐᓇ ᐱᒃᑯᓇᓪᓚᕆᖕᓂᐊᕆᕗᖅ ᑲᑎᒪᕐᔪᐊᓕᕐᒥᒃᐸᑕ ᐊᕐᕌᒍ. ᑕᒫᓂ ᐋᑐᕚᒦᑎᓪᓗᑕ ᐅᕙᖓ ᐹᓪ ᖁᐊᓴ.